ᱡᱚᱦᱟᱨ ᱜᱮ ᱡᱩᱲᱤ ᱠᱚ, ᱛᱤᱥᱤᱝᱟᱜ video ᱨᱮᱫᱚ ᱵᱚ ᱱᱮᱞᱤᱭᱟ, ᱪᱤᱢᱤᱱᱮᱝ ᱥᱩᱢᱟᱱ ᱢᱟᱭ ᱛᱤᱠᱤᱱᱮ top 3 popular video ᱠᱚᱞᱤᱝ ᱟᱹᱜᱩ ᱥᱮᱴᱮᱨ ᱛᱟᱰᱟ᱾ ᱟᱨ 3 ᱱᱚᱢᱵᱚᱨ ᱨᱮᱫᱚ ᱢᱮᱱᱟᱜᱼᱟ ᱠᱟᱨᱟᱱ ᱡᱟᱢᱩᱫᱟ official channel ᱯᱟᱭᱛᱮ ᱦᱩᱡᱩᱜ ᱥᱮᱴᱮᱨ ᱟᱠᱟᱱ video᱾ ᱢᱟᱨ ᱮᱱᱫᱚ ᱮᱱ video ᱵᱚ ᱱᱮᱞ ᱱᱚᱜᱼᱚᱛᱟ᱾ ᱱᱮᱞ ᱠᱮᱫ ᱜᱮᱭᱟ ᱵᱚ, ᱱᱮᱱ video ᱨᱮᱱ hero ᱞᱮᱠᱟᱛᱮ ᱢᱮᱱᱟᱜ ᱠᱤᱱᱮ ᱨᱟᱵᱤ ᱮᱱᱛᱮ ᱜᱟᱱᱮᱥ ᱛᱤᱠᱤᱱ, heroine ᱞᱮᱠᱟᱛᱮ ᱫᱚ ᱢᱮᱱᱟᱜ ᱠᱤᱱᱮ ᱥᱩᱢᱟᱱ ᱢᱟᱭ ᱛᱤᱠᱤᱱ᱾ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ ᱵᱟᱭᱟ ᱦᱚ ᱛᱤᱠᱤᱱ, ᱚᱰᱚ singer ᱞᱮᱠᱟᱛᱮᱭᱚ ᱢᱮᱱᱟᱜ ᱠᱤᱱᱮ ᱵᱟᱭᱟ ᱦᱚ ᱛᱤᱠᱤᱱ ᱜᱮ᱾ ᱚᱰᱚ ᱱᱮᱱ video ᱨᱮᱭᱟᱜ view ᱫᱚ ᱦᱩᱡᱩᱜ ᱟᱠᱟᱱᱟ 6 ᱞᱟᱠᱷ view᱾ ᱚᱰᱚ ᱱᱮᱱ video ᱫᱚ ᱠᱟᱨᱟᱱ ᱡᱟᱢᱩᱫᱟ official channel ᱯᱟᱭᱛᱮ ᱱᱤᱛᱤᱨ ᱟᱠᱟᱱᱟ᱾ ᱟᱨ 2 ᱱᱚᱢᱵᱚᱨ ᱨᱮᱭᱟᱜ video ᱫᱚᱞᱤᱝ ᱟᱹᱜᱩ ᱥᱮᱴᱮᱨ ᱛᱟᱰᱟ ᱫᱤᱥᱩᱢ ᱢᱟᱥᱠᱟᱞ production channel ᱯᱟᱭᱛᱮᱞᱤᱝ ᱟᱹᱜᱩ ᱥᱮᱴᱮᱨ ᱛᱟᱰᱟ᱾ ᱟᱨ ᱢᱟᱨ ᱮᱱᱫᱚ ᱮᱱ video ᱵᱚ ᱱᱮᱞ ᱱᱚᱜᱼᱚᱛᱟ ᱡᱩᱠᱟᱱᱚ᱾ ᱱᱮᱱ video ᱨᱮᱱ hero ᱞᱮᱠᱟᱛᱮ ᱵᱚ ᱱᱮᱞ ᱠᱤᱱ ᱛᱟᱱᱟ ᱵᱟᱵᱩᱞᱟᱞ ᱡᱚᱝᱠᱚ ᱛᱤᱠᱤᱱ, heroine ᱞᱮᱠᱟᱛᱮ ᱵᱚ ᱱᱮᱞ ᱠᱤᱱ ᱛᱟᱱᱟ ᱥᱩᱢᱟᱱ ᱢᱟᱭ ᱛᱤᱠᱤᱱ ᱜᱮ᱾ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ ᱵᱮᱨᱚᱱᱤ ᱢᱟᱭ ᱛᱤᱠᱤᱱ, ᱚᱰᱚ singer ᱞᱮᱠᱟᱛᱮ ᱢᱮᱱᱟᱜ ᱠᱤᱱᱮ ᱟᱡᱤᱛ ᱵᱟᱱᱰᱨᱟ ᱚᱰᱚ ᱵᱮᱨᱚᱱᱤ ᱢᱟᱭ ᱛᱤᱠᱤᱱ᱾ ᱚᱰᱚ ᱱᱮᱱ video ᱨᱮᱭᱟᱜ view ᱫᱚ ᱦᱩᱡᱩᱜ ᱟᱠᱟᱱᱟ 9.1 ᱞᱟᱠᱷ plus view ᱵᱤᱴᱟ ᱟᱠᱟᱱᱟ᱾ ᱚᱰᱚ ᱱᱮᱱ video ᱫᱚ ᱫᱤᱥᱩᱢ ᱢᱟᱥᱠᱟᱞ production channel ᱯᱟᱭᱛᱮᱞᱤᱝ ᱟᱹᱜᱩ ᱥᱮᱴᱮᱨ ᱛᱟᱰᱟ᱾ ᱱᱚᱢᱵᱚᱨ 1 ᱨᱮᱭᱟᱜ video ᱫᱚ ᱠᱮᱦᱮ ᱡᱮᱞᱮᱭᱟᱝᱜᱤ official channel ᱯᱟᱭᱛᱮᱞᱤᱝ ᱟᱹᱜᱩ ᱥᱮᱴᱮᱨ ᱛᱟᱰᱟ᱾ ᱟᱨ ᱮᱱ video ᱫᱚ ᱮᱥᱩᱵᱟᱬᱤ ᱜᱮ ᱥᱤᱭᱟ ᱦᱩᱨᱟᱛᱮ ᱵᱟᱭᱤᱠᱮᱱ video ᱡᱟᱹᱨᱩᱨ ᱵᱚ ᱱᱮᱞᱮ ᱜᱮᱭᱟ ᱵᱚ ᱢᱟᱨ᱾ ᱫᱟᱜ ᱡᱚᱠᱟ ᱟᱹᱜᱩᱣᱟᱹᱧ ᱢᱮ᱾ ᱪᱮᱫ ᱯᱷᱳᱱ ᱟᱹᱜᱩᱣᱟᱹᱧ ᱢᱮ? ᱠᱷᱟᱹᱞᱤ ᱯᱷᱳᱱ ᱜᱮ ᱯᱷᱳᱱ᱾ ᱠᱮᱢ ᱛᱟᱨᱟ ᱠᱟᱢᱟᱭ ᱯᱷᱳᱱ᱾ ᱯᱷᱳᱱ ᱜᱮ ᱯᱷᱳᱱ᱾ ᱠᱟᱧ ᱢᱮ ᱡᱚ᱾ ᱫᱮᱱ, ᱥᱟᱹᱨᱤ, ᱢᱟᱡᱟᱠ ᱟᱞᱚᱢ ᱢᱟᱡᱟᱠ ᱢᱮ, ᱫᱮ ᱢᱮ᱾ ᱚᱰᱚ ᱱᱮᱱ video ᱨᱮᱱ hero ᱞᱮᱠᱟᱛᱮ ᱢᱮᱱᱟᱜ ᱠᱤᱱᱮ ᱠᱮᱦᱮ ᱡᱮᱞᱮᱭᱟᱝᱜᱤ ᱛᱤᱠᱤᱱ, heroine ᱞᱮᱠᱟᱛᱮ ᱫᱚ ᱢᱮᱱᱟᱜ ᱠᱤᱱᱮ ᱥᱩᱢᱟᱱ ᱢᱟᱭ ᱮᱱᱛᱮ ᱯᱩᱱᱟᱢ ᱥᱚᱭ ᱢᱟᱭ ᱛᱤᱠᱤᱱ᱾ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ ᱠᱮᱦᱮ ᱡᱮᱞᱮᱭᱟᱝᱜᱤ ᱛᱤᱠᱤᱱ, ᱚᱰᱚ singer ᱞᱮᱠᱟᱛᱮᱭᱚ ᱢᱮᱱᱟᱜ ᱠᱤᱱᱮ ᱠᱮᱦᱮ ᱡᱮᱞᱮᱭᱟᱝᱜᱤ ᱮᱱᱛᱮ ᱪᱟᱸᱫᱽᱱᱤ ᱯᱟᱲᱤᱭᱟ ᱢᱟᱭ ᱛᱤᱠᱤᱱ᱾ ᱚᱰᱚ ᱱᱮᱱ video ᱨᱮᱭᱟᱜ view ᱫᱚ ᱦᱩᱡᱩᱜ ᱟᱠᱟᱱᱮ 37 ᱞᱟᱠᱷ view plus ᱯᱟᱨᱚᱢ ᱟᱠᱟᱱ ᱜᱮᱭᱟ᱾ ᱚᱰᱚ ᱱᱮᱱ video ᱫᱚ ᱠᱮᱦᱮ ᱡᱮᱞᱮᱭᱟᱝᱜᱤ official channel ᱯᱟᱭᱛᱮᱞᱤᱝ ᱟᱹᱜᱩ ᱥᱮᱴᱮᱨ ᱛᱟᱰᱟ ᱮᱥᱩ super duper video᱾ ᱚᱰᱚ ᱡᱚᱫᱤ ᱱᱮᱱ video ᱠᱚ ᱱᱮᱞ ᱥᱟᱱᱟᱝ ᱢᱮᱱᱟᱜ ᱨᱮᱫᱚ ᱚᱰᱚ ᱢᱤᱥᱮ ᱟᱹᱞᱤᱝ description ᱨᱮ link ᱞᱤᱝ ᱮᱢ ᱛᱟᱰᱟ, ᱮᱱᱮ ᱛᱮᱵᱮᱱ ᱱᱮᱞ ᱫᱟᱭᱮ᱾ ᱟᱨ ᱟᱹᱞᱤᱝ ᱮ ᱠᱟᱡᱮ ᱡᱟᱜᱟᱨ ᱪᱤ ᱟᱹᱞᱤᱝ ᱮ video ᱠᱚ ᱱᱮᱞ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾